ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓥꓪ ꓠꓬꓲ ꓗꓪ ꓣꓳ ꓒꓴ ꓑ ꓚ ꓪ ꓟ ꓠꓬ ꓢꓲ ꓫꓸ ꓕꓳ ꓶ ꓔꓱꓹ ꓕ ꓟ ꓡꓲ ꓒꓲ ꓒꓲ ꓫꓸ ꓕꓱ ꓟ ꓚꓱꓹ ꓔꓲ ꓒ ꓪ ꓔꓲ ꓢꓲ ꓙ ꓟꓳ ꓙ ꓘꓶꓽ ꓐꓰ ꓟꓴꓽ ꓗꓪ ꓡꓯꓼ ꓫꓴ ꓒꓴ ꓥ ꓡꓳ꓿ ꓓ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓙꓽ ꓢꓲ ꓔ ꓠꓽ ꓣꓳ ꓡꓰ ꓔꓱꓹ ꓕ ꓟ ꓖꓶ ꓩꓴ ꓡ ꓥꓳ꓿ ꓪꓴ-ꓢ ꓥꓯ ꓬꓲ ꓡꓰ ꓚꓰꓼ ꓔ ꓟ ꓔꓯ ꓡꓳꓸ ꓠꓬꓹ ꓕꓲ ꓮꓽ ꓘꓶꓸ ꓡꓳꓸ ꓐꓬ ꓟ ꓔꓯ ꓡꓳꓸ ꓟꓳꓻ ꓪ ꓡꓳ꓿ ꓖꓳ ꓡꓱ ꓐꓯ ꓥ ꓟꓲ ꓝꓴꓲ ꓑꓶꓸ ꓓꓴ ꓕꓱ ꓡꓱ ꓡꓳꓸ ꓐꓬ ꓟ ꓠꓬ ꓟꓽ ꓐꓲ ꓗꓷ ꓡꓰ ꓟ ꓥ ꓡꓳ꓿ ꓟꓽ ꓞꓲ ꓙꓲˍ ꓟ ꓡꓳꓸ ꓟꓳꓻ ꓠꓹ ꓟ ꓐꓲ ꓙꓲˍ ꓟ ꓑ ꓙꓽ ꓠꓹ ꓟ ꓬꓲꓻ ꓫꓸ ꓡꓰ ꓟ ꓥ ꓡꓳ꓿ ꓢꓲ ꓒꓽ ꓬꓰ-ꓢꓴ ꓡ ꓠꓹ ꓟ ꓠꓬ ꓣꓳ ꓞꓳꓹ ꓡꓰ ꓟ ꓮꓽ ꓙꓵ ꓪ ꓠꓹ ꓟ ꓬꓲ ꓙꓱ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓣꓳ ꓡꓳꓸ ꓠꓬꓹ ꓕꓲ ꓥ ꓟꓲ ꓠꓻ ꓢꓴ ꓒꓬꓽ ꓢꓴ ꓔꓯ ꓠꓻ ꓫꓬꓹ ꓖꓶˍ ꓟ ꓟꓽ ꓞꓲ ꓠꓸ ꓑꓳ ꓢꓴ ꓔꓯ ꓠꓸ ꓑꓳ ꓑ ꓙꓽ ꓝꓲˍ ꓟ ꓔꓯ ꓣꓳ ꓡꓳꓸ ꓟꓳꓻ ꓪ ꓟ ꓥ ꓡꓳ꓿ ꓕꓱ ꓟ ꓔꓯ ꓣꓳ ꓡꓳꓸ ꓠꓬꓲ ꓠꓬ ꓪꓴ-ꓢ ꓠꓬ ꓮꓸ ꓫꓵ ꓔꓯ ꓥ ꓟꓲ ꓬꓲꓻ ꓐ ꓡ ꓟ ꓥ ꓡꓳ꓿ ꓟ-ꓘꓳ ꓕꓳ ꓶ 7 ꓕꓱ 31 ꓝꓲꓸ ꓐꓰ 37 ꓝꓲꓸ ꓗꓪ ꓮ ꓡꓲ ꓐꓰ ꓔ ꓐꓯ ꓠꓬ ꓖꓳ ꓗꓸ ꓠꓯꓸ ꓬꓰ-ꓢꓴ ꓠꓬ ꓕꓲ ꓬꓯꓼ ꓟꓴꓽ ꓗꓪ ꓐꓰ ꓓꓳ ꓙꓰ ꓢꓲ ꓢꓲ-ꓓꓳ ꓟꓴꓽ ꓐꓰ ꓔꓴ ꓘꓹ-ꓒꓱ-ꓡꓴ ꓟꓴꓽ ꓗꓪ ꓐꓰ ꓗꓳꓸ ꓡ ꓢꓲ ꓠꓬꓲ ꓖ-ꓡꓲ-ꓡꓲ ꓬꓲꓻ ꓡꓴꓽ ꓐꓱꓽ ꓗꓪ ꓛꓲ ꓡ ꓡꓳ꓿ ꓬꓲ ꓪꓽ ꓡꓰ ꓠꓸ ꓐꓳ ꓡ ꓢꓲꓽ ꓢꓴ ꓕꓲ ꓣꓳ ꓬꓰ-ꓢꓴ ꓔꓬ ꓗꓪ ꓧꓳꓽ ꓛꓲ ꓡ ꓢꓲ ꓬꓲ ꓔꓯ ꓡꓯꓼ ꓒꓯꓹ ꓙꓰ ꓖꓶ ꓐꓰ ꓔꓬ ꓡꓳ꓿ ꓬꓰ-ꓢꓴ ꓡꓰ ꓞꓳ ꓜꓴꓻ ꓗꓳ ꓡꓳꓸ ꓗꓪ ꓐꓰ ꓘꓳ ꓫꓴ ꓫꓴ ꓗꓪ ꓬꓲ ꓔꓯ ꓧꓳꓽ ꓙꓰ ꓢꓲ ꓬꓲ ꓠꓸ ꓑꓳ ꓗꓪ ꓡꓲꓽ ꓠꓬꓲ ꓗꓸ ꓖꓶ ꓢꓲ ꓠꓬꓲ ꓟꓶ ꓞꓹ ꓔꓲꓹ ꓢꓲ ꓬꓲ ꓡ ꓛꓶꓻ ꓗꓪ ꓫꓱꓹ ꓖꓶˍ ꓡꓳ꓿ ꓝꓮꓲ ꓟꓴꓽ ꓗꓪ ꓗꓪ ꓡꓳꓸ ꓢꓲ ꓢꓰꓼ ꓓꓽ ꓟ ꓦ ꓢꓲ ꓠꓬꓲ ꓬꓲ ꓔꓯ ꓖꓶ ꓩꓴ ꓕ ꓐꓰ ꓐꓯˍ ꓡꓳ꓿ ꓕꓱ ꓟ ꓠꓬ ꓒꓴ ꓡꓰ ꓘꓹ ꓐꓯˍ ꓟ ꓥ ꓡꓳ꓿ ꓖꓳ ꓡꓱ ꓠꓬ ꓬꓲ ꓠꓸ ꓑꓳ ꓒꓴ ꓡ ꓢꓲ ꓬꓲ ꓡ ꓛꓶꓻ ꓢꓲ ꓤ ꓟ ꓟꓲ ꓐꓶꓽ ꓡ ꓢꓲ ꓠꓬꓲ ꓫꓵꓻ ꓫꓬꓼ ꓡꓰ ꓫꓸ ꓕꓱ ꓡ ꓡꓳ꓿ ꓬꓰ-ꓢꓴ ꓡꓰ ꓬꓲ ꓪꓽ ꓔꓯ ꓮꓽ ꓟ ꓔꓯ ꓟꓲ ꓕꓽ ꓐꓯ ꓖꓶ ꓕꓴ ꓪꓽ ꓖꓶˍ ꓡꓳ꓿ ꓖꓳ ꓡꓱ ꓥ ꓟꓲ ꓬꓲ ꓡꓰ ꓬꓲ ꓪꓽ ꓔꓯ ꓟꓬꓽ ꓠꓬꓲ ꓖꓳ ꓡꓱ ꓕꓴ ꓪꓽ ꓖꓶˍ ꓠꓬꓲ ꓟꓬꓽ ꓠꓬꓲ ꓕꓲ ꓟꓳꓼ ꓕꓲ ꓡꓳ ꓐꓯ ꓒꓬꓱ ꓙꓰˍ ꓡꓳ꓿ ꓞꓳ ꓜꓴꓻ ꓠꓬ ꓓꓴꓽ ꓙꓽ ꓟꓶ ꓖꓴ ꓟꓽ ꓓ ꓡꓰ ꓢꓲ ꓬꓲ ꓬꓰˍ ꓟ ꓠꓽ ꓮꓽ ꓙꓵ ꓡꓱꓸꓼ ꓜꓳꓽˍ ꓟ ꓥ ꓐꓷˍ꓾ ꓠꓸ ꓐꓳꓽ ꓔꓯˍ ꓟꓲ ꓑ ꓙꓽ ꓡ ꓝꓲ ꓐꓷˍ꓾ ꓞꓳ ꓟꓶ ꓔꓯˍ ꓟꓲ ꓫꓸ ꓕꓱ ꓡ ꓝꓲ ꓐꓷˍ ꓐꓯˍ ꓡꓳ꓿ ꓮ ꓟꓶ ꓵ ꓗ ꓟ ꓠꓬꓲ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓝꓮꓲ ꓚ ꓢꓲ ꓥ ꓟꓲ ꓔꓲ ꓒ ꓑꓲ ꓔ ꓚ ꓣꓳ ꓒꓴ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓡꓲ ꓒꓲ ꓐꓲ ꓫꓸ ꓕꓱ ꓟ ꓙꓲ ꓗꓪ ꓠꓬ ꓡꓳꓹ ꓟ ꓔꓯ ꓫꓵꓽ ꓠꓽ ꓗꓪ ꓐꓯ ꓟꓸ ꓖꓶ ꓡꓳꓹ ꓟ ꓪꓴ-ꓢ ꓶꓼ ꓓꓳ ꓫꓱꓹ ꓓꓳ ꓠꓯꓸꓼ ꓗꓪ ꓡꓲ ꓒꓲ ꓐꓲ ꓫꓸ ꓕꓱ ꓟ ꓚꓱꓹ ꓗꓪ ꓟꓲ ꓠꓯ ꓢꓷꓸ ꓠꓲꓹ ꓬꓸ ꓙꓵˍ ꓟ ꓚꓱꓹ ꓔꓯ ꓟꓳꓸ ꓢꓸ ꓢꓷꓸ ꓐꓯ ꓟꓸ ꓖꓶ ꓓꓴ ꓥꓳ꓿ ꓞꓳ ꓫꓵꓽ ꓞꓳ ꓙꓰꓽ ꓮꓽ ꓟꓬꓹ ꓗꓪ ꓚꓳ ꓞꓳ ꓡꓱ ꓐꓴ ꓠꓬ ꓟꓲ ꓠꓯ ꓢꓷꓸ ꓠꓲꓹ ꓔꓯ ꓢꓳꓸ ꓟ ꓗꓪ ꓐꓰ ꓟꓬꓽ ꓠꓬꓲ ꓐꓶꓸ ꓠꓬꓲ ꓟꓲ ꓠꓯ ꓢꓷꓸ ꓠꓲꓹ ꓐꓰ ꓢꓯꓼ ꓕꓵꓼ ꓐ ꓡ ꓟ ꓬꓲꓻ ꓙ ꓔ ꓙ ꓐ ꓡ ꓟ ꓢꓯꓼ ꓖꓶ ꓐ ꓡ ꓟ ꓖꓳ ꓟ ꓡꓰ ꓟꓽ ꓞꓲ ꓟꓲ ꓠꓯ ꓢꓷꓸ ꓠꓲꓹ ꓕꓶꓽ ꓔꓯ ꓟꓸ ꓔ ꓟ ꓟꓸ ꓒ ꓐꓴ ꓒꓬꓱꓼ ꓡ ꓠꓹ ꓟ ꓕꓱ ꓡꓱ ꓫꓵꓽ ꓮꓽ ꓟꓬꓹ ꓓꓳ ꓡ ꓠꓹ ꓟ ꓐꓱ ꓥ ꓡꓳ꓿ ꓕꓱ ꓡꓱ ꓘꓴ ꓞꓳ ꓪ ꓐꓰ ꓒꓴ ꓔ ꓟ ꓟꓴ ꓕꓲ ꓢꓳ ꓦꓲ ꓗꓳ ꓡꓲ ꓛꓲ ꓐꓰ ꓕꓲ ꓚ ꓖꓴ ꓕꓲ ꓚ ꓗꓪ ꓟ ꓢꓷꓸ ꓠꓲꓹ ꓔꓯ ꓢꓳ ꓢꓲ ꓠꓬꓲ ꓪꓴ-ꓢ ꓐꓯ ꓘꓶꓽ ꓔꓯ ꓟꓽ ꓪꓽ ꓡꓯꓽ ꓘꓳ ꓟꓽ ꓫꓱꓹ ꓡꓯꓽ ꓘꓳ ꓟ ꓡꓲ ꓒꓲꓼ ꓘꓴꓽ ꓗꓪ ꓢꓷꓸ ꓙ ꓟꓳ ꓙ ꓐ ꓡ ꓢꓲ ꓠꓬꓲ ꓟꓬꓽ ꓠꓬꓲ ꓐꓶꓸ ꓠꓬꓲ ꓞꓳ ꓤ ꓮꓽ ꓟꓬꓹ ꓢꓷꓸ ꓡꓰ ꓠꓹ ꓟ ꓐꓱ ꓟꓸ ꓖꓶ ꓐ ꓡ ꓟ ꓔꓯ ꓬꓲ ꓓꓵ ꓛꓬ ꓔ ꓟ ꓥ ꓡꓳ꓿ ꓢꓷꓸ ꓠꓲꓹ ꓢꓳ ꓦꓲ ꓗꓪ ꓢꓳ ꓢꓲ ꓠꓬꓲ ꓬꓲ ꓪꓽ ꓠꓬ ꓬꓲ ꓪꓴꓸ ꓬꓲ ꓚꓰ ꓥ ꓟ ꓡꓲ ꓒꓲꓼ ꓚꓱꓹ ꓮ ꓟꓬ ꓗꓪ ꓛꓲ ꓒꓵꓽˍ ꓟ ꓔꓯ ꓢꓷꓸ ꓡꓰ ꓠꓹ ꓟ ꓡꓲ ꓒꓲꓼ ꓚꓱꓹ ꓚꓵ ꓚꓵ ꓔꓯ ꓢꓷꓸ ꓡꓰ ꓠꓹ ꓟ ꓬꓲ ꓪꓽ ꓠꓬ ꓬꓲꓻ ꓙ ꓔ ꓙ ꓐ ꓡ ꓡꓳ꓿ ꓢꓳ ꓔꓯ ꓖꓶ ꓐ ꓡ ꓡꓳ꓿ ꓢꓷꓸ ꓙ ꓟꓳ ꓙ ꓐ ꓡ ꓡꓳ꓿ ꓕꓱ ꓟ ꓠꓬ ꓙꓽ ꓜꓲꓼ ꓠꓲꓹ ꓢꓷꓸ ꓠꓲꓹ ꓐꓰ ꓙꓲ ꓠꓲꓹ ꓠꓬꓲꓽ ꓗꓴꓸ ꓚ ꓗꓪ ꓟ ꓢꓷꓸ ꓠꓲꓹ ꓔꓯ ꓣꓱꓽ ꓢꓷ ꓟꓬꓽ ꓠꓬꓲ ꓐꓶꓸ ꓠꓬꓲ ꓡꓲ ꓒꓲꓼ ꓬꓲ ꓟꓸ ꓟꓲ ꓔꓯ ꓢꓷꓸ ꓠꓹ ꓟ ꓚꓱꓹ ꓧꓪ ꓟ ꓥ ꓡꓳ꓿ ꓕꓱ ꓡꓱ ꓙꓽ ꓜꓲꓼ ꓠꓲꓹ ꓢꓷꓸ ꓠꓲꓹ ꓔꓯ ꓖꓶˍ ꓕꓯ ꓪꓴꓸ ꓠꓶꓸ ꓗꓪ ꓐꓰ ꓙꓽ ꓜꓲꓼ ꓠꓲꓹ ꓢꓷꓸ ꓠꓲꓹ ꓥ ꓟ ꓩꓲ-ꓡꓳ-ꓢꓳ-ꓩꓲ ꓟꓲ ꓠꓯ ꓚ ꓟꓲꓽˍ ꓐꓰ ꓕꓳ ꓶ ꓕꓱ ꓡꓱ ꓫꓵꓽ ꓔꓯ ꓬꓲ ꓓꓵ ꓛꓬ ꓢꓲ ꓢꓪꓸ ꓟ ꓗꓪ ꓐꓰ ꓙꓲ ꓠꓲꓹ ꓐꓰ ꓟꓽ ꓪꓽ ꓡꓯꓽ ꓘꓳ ꓟꓽ ꓫꓱꓹ ꓡꓯꓽ ꓘꓳ ꓟ ꓡꓲ ꓒꓲꓼ ꓠꓬꓲꓽ ꓗꓴꓸ ꓚ ꓗꓪ ꓟꓬꓽ ꓠꓬꓲ ꓐꓶꓸ ꓠꓬꓲ ꓙꓲˍ ꓟ ꓔꓯ ꓟꓳꓸ ꓖꓶ ꓐ ꓡ ꓟ ꓡꓲ ꓒꓲꓼ ꓐꓰ ꓙꓲ ꓠꓲꓹ ꓕꓲ ꓠꓲꓹ ꓕꓲ ꓪꓺꓼ ꓙ ꓫꓱꓽ ꓐ ꓡ ꓠꓹ ꓟ ꓚꓱꓹ ꓔꓯ ꓬꓰ ꓠꓹ ꓟ ꓥ ꓡꓳ꓿ ꓠꓬꓲꓸ ꓠꓬꓲ ꓘꓴ ꓜꓲ ꓞꓳ ꓗꓪ ꓟ ꓟꓴ ꓕꓲ ꓢꓳ ꓦꓲ ꓗꓪ ꓡꓲ ꓒꓲꓼ ꓚꓱꓹ ꓔꓯ ꓟꓳꓸ ꓢꓪꓸ ꓟ ꓟꓴ ꓕꓲ ꓢꓳ ꓦꓲ ꓗꓪ ꓟ ꓡꓲ ꓒꓲꓼ ꓐꓰ ꓫꓸ ꓕꓱ ꓟ ꓚꓱꓹ ꓔꓯ ꓬꓰˍ ꓟ ꓠꓬ ꓟꓬꓽ ꓠꓬꓲ ꓐꓶꓸ ꓠꓬꓲ ꓬꓸ ꓚꓬꓸ ꓟ ꓔꓯ ꓕꓳꓹ ꓕꓲ ꓡꓰˍ ꓟ ꓙꓳˍ ꓐꓷ꓿ ꓖꓳ ꓡꓱ ꓢꓲ ꓠꓬꓲ ꓠꓬꓲꓸ ꓠꓬꓲ ꓙꓲ-ꓢꓴ ꓢꓲ ꓜꓽ ꓐꓴ ꓠꓯꓸꓼ ꓗꓪ ꓡꓲꓽ ꓒꓰꓼ ꓬꓲ ꓫꓵꓼ ꓔꓯ ꓟꓬꓽ ꓠꓬꓲ ꓐꓴ ꓠꓬꓲ ꓛꓵꓽ ꓔꓴ ꓐ ꓡ ꓟ ꓢꓳ ꓮꓽ ꓙꓵ ꓠ ꓠꓹ ꓗꓴꓸ ꓐ ꓡ ꓟ ꓕꓱ ꓡꓱ ꓫꓵꓽ ꓔꓯ ꓟꓸ ꓖꓶ ꓐ ꓡ ꓐꓷ꓿ ꓕꓱ ꓡꓱ ꓟꓴ ꓕꓲ ꓢꓳ ꓦꓲ ꓘꓴꓽ ꓗꓪ ꓬꓰˍ ꓟ ꓟꓬꓱꓽ ꓖꓳ ꓟ ꓡꓰ ꓟꓽ ꓕꓲ ꓟꓵꓽ ꓡꓰ ꓕꓲ ꓟꓵꓽ ꓗꓪ ꓙꓲ ꓢꓷ ꓧꓪ ꓟ ꓡꓲꓽ ꓒꓰꓼ ꓚꓱꓹ ꓕꓱ ꓟ ꓗꓪ ꓐꓰ ꓟꓬꓽ ꓠꓬꓲ ꓐꓶꓸ ꓠꓬꓲ ꓧꓪꓸ ꓡꓰˍ ꓟ ꓔꓯ ꓠꓬꓲꓸ ꓠꓬꓲ ꓑꓯꓹ ꓟꓶ ꓔꓬ ꓟ ꓥ ꓡꓳ꓿ ꓔꓲ ꓒ ꓐꓴ ꓙꓲ-ꓢꓴ ꓢꓲ ꓜꓽ ꓐꓴ ꓪꓴ-ꓢ ꓐꓲ ꓶ ꓕꓲ ꓞꓲꓼ ꓡꓱꓸꓼ ꓡꓰ ꓙꓱ ꓦ ꓢꓴ ꓕꓱ ꓡꓱ ꓫꓵꓽ ꓮꓽ ꓙꓵ ꓠꓬ ꓙꓲ-ꓢꓴ ꓢꓲ ꓜꓽ ꓐꓴ ꓐꓲ ꓶ ꓟꓬꓽ ꓠꓬꓲ ꓐꓶꓸ ꓠꓬꓲ ꓦ ꓕꓲ ꓒꓳꓹ ꓔꓯ ꓢꓲ ꓗꓪ ꓪꓴꓽ ꓡ ꓠꓹ ꓟ ꓢꓳ ꓔꓶ ꓖꓳ ꓟ ꓡꓰ ꓟꓽ ꓞꓲ ꓪꓴꓽ ꓡ ꓟꓴ ꓡ ꓠꓹ ꓟ ꓢꓪꓸ ꓟ ꓚꓱꓹ ꓖꓳ ꓟ ꓡꓰ ꓟꓽ ꓞꓲ ꓟꓲ ꓠꓯ ꓞꓳ ꓤ ꓐꓲ ꓶ ꓟꓬꓱꓽ ꓟꓯꓻ ꓔ ꓟ ꓬꓴ ꓚ ꓐꓷ꓿ ꓕꓱ ꓡꓱ ꓘꓴ ꓜꓲ ꓞꓳ ꓗꓪ ꓟ ꓕꓲ ꓜꓴ ꓡꓰ ꓕꓲ ꓜꓴ ꓠꓬ ꓘꓴ ꓜꓲ ꓞꓳ ꓠꓯꓸꓼ ꓗꓪ ꓟ ꓟꓲ ꓠꓯ ꓢꓷꓸ ꓠꓲꓹ ꓚꓱꓹ ꓗꓪ ꓬꓲꓻ ꓙ ꓔ ꓙ ꓢꓷ ꓕꓲ ꓓꓶꓽ ꓔ ꓡꓯꓽ ꓧꓳ ꓢꓲ ꓠꓬꓲ ꓡꓲꓽ ꓒꓰꓼ ꓚꓱꓹ ꓐꓰ ꓫꓸ ꓕꓱ ꓟ ꓔꓯ ꓟꓬꓽ ꓠꓬꓲ ꓐꓶꓸ ꓠꓬꓲ ꓪꓴꓽ ꓡ ꓟꓴ ꓡ ꓠꓹ ꓟ ꓕꓱ ꓟ ꓔꓯ ꓢꓷꓸ ꓙ ꓟꓳ ꓙ ꓐ ꓡ ꓠꓹ ꓟ ꓬꓲꓻ ꓠ ꓗꓹ ꓡꓳ꓿ ꓕꓱ ꓡꓱ ꓟꓲ ꓫꓵ ꓢꓷꓸ ꓠꓲꓹ ꓢꓳ ꓦꓲ ꓐꓯˍ ꓟ ꓕꓲ ꓖ ꓡꓰ ꓕꓲ ꓖ ꓗꓪ ꓚꓳ ꓟꓸ ꓢꓴ ꓟꓸ ꓒ ꓐꓴˍ ꓐꓰ ꓢꓷꓸ ꓠꓲꓹ ꓢꓳ ꓢꓴ ꓐꓴ ꓠꓬꓲꓽ ꓗꓴꓸ ꓚ ꓗꓪ ꓙꓲ-ꓢꓴ ꓢꓲ ꓤ ꓐꓴ ꓮꓽ ꓙꓵ ꓐꓲ ꓶ ꓠꓬꓲ ꓟꓳꓻ ꓓꓴ ꓗꓷ ꓡꓰ ꓠ ꓢꓷꓸ ꓙ ꓟꓳ ꓙ ꓓꓴ ꓗꓷ ꓡꓰ ꓠ ꓢꓯꓼ ꓕꓵꓼˍ ꓟ ꓔꓯ ꓪꓴꓽ ꓡ ꓟꓴ ꓡ ꓠ ꓬꓲꓻ ꓙ ꓔ ꓙ ꓠ ꓡꓳꓼ ꓥ꓿ ꓖꓳ ꓡꓱ ꓬꓰˍ ꓟ ꓗꓪ ꓐꓰ ꓚꓵ ꓚꓵ ꓢꓷꓸ ꓠꓲꓹ ꓢꓳ ꓔꓬ ꓟ ꓠꓯꓸꓼ ꓗꓪ ꓠꓵꓻ ꓠꓲꓹ ꓡꓰ ꓐꓲ ꓞꓹ ꓟ ꓠꓲꓹ ꓟ ꓠꓯꓸꓼ ꓗꓪ ꓚꓵ ꓚꓵ ꓪꓴ-ꓢ ꓐꓯ ꓘꓶꓽ ꓐꓰ ꓐꓲ ꓔꓬ ꓟ ꓡꓲꓽ ꓒꓬꓽ ꓐꓰ ꓫꓸ ꓕꓱˍ ꓟ ꓐꓰ ꓐꓲ ꓔꓬ ꓟ ꓬꓲ ꓜꓴꓻ ꓬꓲ ꓟꓯꓼ ꓗꓷ ꓡ ꓓꓴ ꓥꓳ꓿ ꓠꓲꓹ ꓟ ꓔꓯ ꓫꓬꓹ ꓑꓱˍ ꓟ ꓓꓵꓽ ꓙꓽ ꓗꓴꓸ ꓔ ꓟ ꓔꓯ ꓫꓬꓹ ꓑꓱˍ ꓟ ꓕꓱ ꓟ ꓠꓬ ꓟꓽ ꓓ ꓬꓴ ꓚꓲˍ ꓟ ꓡꓲꓽ ꓒꓰꓼ ꓔꓯ ꓫꓸ ꓕꓱ ꓟ ꓚꓱꓹ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓔꓯ ꓙꓽ ꓙꓰ ꓟꓲ ꓠꓯ ꓢꓲ ꓠꓲ ꓔꓯ ꓣꓳ ꓢꓲ ꓙꓵ ꓡꓯ꓿ ꓙꓵ ꓡꓰ ꓢꓳ ꓫꓵ ꓐꓴ ꓟꓳ ꓡ ꓠꓹ ꓟ ꓟꓳ ꓫꓵ ꓟꓳ ꓙꓰ ꓮ ꓟꓬ ꓢꓲ ꓡꓲ ꓝꓲ ꓟꓲ ꓠꓯ ꓙꓱ ꓟ ꓣꓳ ꓤꓲ ꓦꓬꓼ ꓠꓬꓲ ꓗꓪ ꓟꓲ ꓠꓯ ꓢꓲ ꓠꓲ ꓔꓯ ꓣꓳ ꓖꓽ ꓙꓰ ꓡꓯ꓿ ꓙꓵ ꓡꓰ ꓢꓳ ꓫꓵ ꓔꓯ ꓛꓲ ꓔꓴ ꓡ ꓠꓹ ꓟ ꓟꓲ ꓠꓯ ꓢꓲ ꓠꓲ ꓔꓯ ꓣꓳ ꓢꓳ ꓠ ꓗꓹ꓿ ꓢꓲ ꓠꓲ ꓪꓴꓸ ꓔꓴ ꓟ ꓠꓬ ꓬꓲ ꓧꓳꓽ ꓧꓪ ꓪꓴ-ꓢ ꓥꓳ꓿ ꓣꓳ ꓔꓯ ꓙꓳ ꓟ ꓢꓲ ꓠꓲ ꓗꓪ ꓐꓰ ꓪꓴ-ꓢ ꓡꓰ ꓫꓵ ꓖꓶ꓿ ꓣꓳ ꓔꓯ ꓙꓳ ꓟ ꓢꓲ ꓠꓲ ꓣꓱꓽ ꓢꓲ ꓠꓲ ꓪꓴ-ꓢ ꓟꓲ ꓓꓳ ꓔꓯ ꓛꓲ ꓔꓴ ꓡꓰ꓿ ꓟꓲ ꓠꓯ ꓙꓱ ꓟ ꓗꓪ ꓣꓳ ꓢꓲ ꓙꓽ ꓙꓰ ꓟꓲ ꓠꓯ ꓢꓲ ꓠꓲ ꓔꓯ ꓣꓳ ꓢꓲ ꓙꓵ ꓡꓯ꓿ ꓙꓵ ꓡꓰ ꓢꓳ ꓫꓵ ꓐꓴ ꓟꓳ ꓡ ꓠꓹ ꓟ ꓟꓳ ꓫꓵ ꓟꓳ ꓙꓰ ꓮ ꓟꓬ ꓢꓲ ꓡꓲ ꓝꓲ ꓟꓲ ꓠꓯ ꓙꓱ ꓟ ꓣꓳ ꓢꓲ ꓦꓬꓼ ꓠꓬꓲ ꓗꓪ ꓟꓲ ꓠꓯ ꓢꓲ ꓠꓲ ꓔꓯ ꓣꓳ ꓖꓽ ꓙꓰ ꓡꓯ꓿ ꓙꓵ ꓡꓰ ꓢꓳ ꓫꓵ ꓔꓯ ꓛꓲ ꓔꓴ ꓡ ꓠꓹ ꓟ ꓟꓲ ꓠꓯ ꓢꓲ ꓠꓲ ꓔꓯ ꓣꓳ ꓢꓳ ꓠ ꓗꓹ꓿ ꓢꓲ ꓠꓲ ꓪꓴꓸ ꓔꓴ ꓟ ꓠꓬ ꓬꓲ ꓧꓳꓽ ꓧꓪ ꓪꓴ-ꓢ ꓥꓳ꓿ ꓣꓳ ꓔꓯ ꓙꓳ ꓟ ꓢꓲ ꓠꓲ ꓗꓪ ꓐꓰ ꓪꓴ-ꓢ ꓡꓰ ꓫꓵ ꓖꓶ꓿ ꓣꓳ ꓔꓯ ꓙꓳ ꓟ ꓢꓲ ꓠꓲ ꓣꓱꓽ ꓢꓲ ꓠꓲ ꓪꓴ-ꓢ ꓟꓲ ꓓꓳ ꓔꓯ ꓛꓲ ꓔꓴ ꓡꓰ꓿ ꓢꓲ ꓕꓱ ꓕꓲ ꓑ ꓗꓪ ꓥ ꓟꓲ ꓢꓲ-ꓢꓲ-ꓡꓲ-ꓬ ꓮꓸ ꓓꓴ ꓡꓰ ꓔꓲ ꓒ ꓪ ꓔꓲ ꓢꓶ ꓙ ꓟꓳ ꓙ ꓘꓶ ꓔꓯ ꓑꓯꓹ ꓟ ꓖꓴ ꓩꓴ ꓡ ꓥꓳ꓿ ꓪꓴ-ꓢ ꓐꓯ ꓘꓶ ꓥ ꓟ ꓒꓴ ꓓꓲ ꓡꓰ ꓟ ꓒꓴ ꓫꓬꓹ ꓓꓴ ꓠꓬ ꓘꓴ ꓜꓲ ꓢꓴ ꓠꓲ ꓗꓪ ꓡꓰ ꓙꓱ ꓔ ꓟ ꓥ ꓡꓳ꓿ ꓕꓱ ꓟ ꓠꓬ ꓡꓳ ꓓꓲ ꓡꓰ ꓐꓰ ꓩꓴ ꓢꓶ ꓔꓬ ꓟ ꓟ ꓥ꓿ ꓚ ꓟꓲ ꓕꓲ ꓚꓳ ꓡꓳ ꓗꓪ ꓚ ꓖꓴ ꓟꓸ ꓖꓶ ꓔꓬ ꓟ ꓢꓰ ꓔꓬ ꓟ ꓔꓱꓹ ꓟ ꓥ ꓡꓳ꓿ ꓢꓲ ꓫꓬ ꓟ ꓪꓴ-ꓢ ꓐꓯ ꓘꓶ ꓐꓰ ꓚ ꓟꓲ ꓡꓲ ꓒꓲ ꓚꓱꓹ ꓐꓴ ꓠꓬ ꓪ ꓡꓱ ꓘꓳ ꓫꓱꓽ ꓟ ꓪꓴ-ꓢ ꓠꓯꓸꓼ ꓗꓪ ꓐꓰ ꓡ ꓟ ꓬꓲꓻ ꓓꓳ ꓡ ꓟ ꓥ ꓡꓳ꓿ ꓕꓱ ꓟ ꓠꓬ ꓦ ꓗꓷ ꓙꓰ ꓟ ꓓ ꓦ ꓚꓱꓹ ꓙ ꓟꓶ ꓠꓹ ꓟ ꓐꓯ ꓟ ꓫꓱꓽ ꓟ ꓔꓶ ꓚꓱꓹ ꓠꓯꓸꓼ ꓗꓪ ꓪꓴꓸ ꓔꓴ ꓔ ꓟ ꓥ ꓡꓳ꓿ ꓕꓲ ꓜꓶ ꓡꓰ ꓕꓲ ꓜꓶ ꓡꓲ ꓒꓲꓼ ꓐꓬ ꓟ ꓠꓬ ꓘꓴ ꓜꓲ ꓞꓳ ꓙꓵꓻ ꓠꓲ ꓪꓽ ꓘꓴ ꓚꓱꓹ ꓔꓯ ꓕꓲ ꓜꓶ ꓡꓰ ꓕꓲ ꓜꓶ ꓠꓯꓸꓼ ꓗꓪ ꓖꓶ ꓡ ꓟ ꓙ ꓡ ꓟ ꓥ ꓡꓳ꓿ ꓪꓴ-ꓢ ꓐꓯ ꓘꓶ ꓔꓯ ꓘꓴ ꓜꓲ ꓞꓳ ꓠꓲꓹ ꓟ ꓘꓴ ꓠꓯꓸꓼ ꓗꓪ ꓐꓳ ꓗꓷ ꓔ ꓟ ꓥ ꓡꓳ꓿ ꓢꓲ ꓫꓬ ꓟ ꓦ ꓬꓲ ꓙ ꓖꓴ ꓟꓳꓸ ꓖꓶ ꓔꓬ ꓟ ꓗꓪ ꓐꓰ ꓙꓲ-ꓢꓴ ꓢꓲ ꓤ ꓐꓴ ꓓꓳꓽ ꓙ ꓔꓯ ꓕ ꓟ ꓦ ꓕꓲ ꓒꓳꓹ ꓔꓳꓹ ꓜꓳꓽ ꓡ ꓟ ꓬꓲ ꓚꓱꓹ ꓝꓲ ꓓꓴ ꓐꓴ ꓗꓪ ꓐꓰ ꓙꓲꓽ ꓪꓽ ꓘꓳ ꓣꓴ ꓟꓶ ꓢꓴ ꓐꓴ ꓟꓸ ꓖꓶ ꓘꓶꓽ ꓗꓪ ꓐꓰ ꓕꓲ ꓤ ꓪꓴ-ꓢ ꓐꓯ ꓘꓶ ꓔꓯ ꓟꓬꓽ ꓠꓬꓲ ꓬꓲ ꓠꓯꓹ ꓟ ꓢꓲ ꓡꓲ ꓝꓲ ꓡꓳ꓿ ꓢꓲ ꓫꓬ ꓕꓳ ꓪꓰ ꓐꓰ ꓡꓲ ꓒꓲ ꓠꓬ ꓕꓲ ꓟ ꓟ ꓙꓳ ꓠꓬ ꓕꓲ ꓟ ꓠꓬ ꓦꓲ ꓞꓹ ꓓꓴ ꓟꓽ ꓒꓬꓱꓼ ꓡ ꓐꓰ ꓔꓲ ꓒ ꓪ ꓕꓲ ꓡꓰ ꓬꓲ ꓠꓬꓲ ꓐꓰ ꓔ ꓡꓳ꓿ ꓢꓲ ꓫꓬ ꓕꓳ ꓠꓬ ꓐꓳ ꓑꓶ ꓔ ꓟ ꓚ ꓟꓲ ꓥ ꓢꓲ ꓡꓲ ꓒꓲ ꓚꓱꓹ ꓠꓬ ꓖꓳ ꓟ ꓔꓯ ꓟꓬꓽ ꓠꓬꓲ ꓬꓲ ꓠꓯꓹ ꓟ ꓢꓲ ꓡꓲ ꓓꓴ ꓔꓯ ꓒꓴ ꓠꓹ ꓟ ꓢꓯꓼ ꓖꓶ ꓟ ꓥ ꓡꓳ꓿ ꓕꓱ ꓠꓬꓲ ꓟ ꓕꓲ ꓪꓺꓼ ꓗꓷ ꓟ ꓠꓬ ꓙꓵꓻ ꓠꓲꓹ ꓚꓱꓹ ꓢꓲ ꓫꓬ ꓟ ꓡꓲ ꓚꓱꓹ ꓔ ꓟ ꓒꓴ ꓫꓬꓹ ꓓꓴ ꓕꓲ ꓟ ꓡꓰ ꓥ ꓡꓳ꓿ ꓢꓲ ꓫꓬ ꓢꓴ ꓦꓲ ꓠꓯ ꓣꓱ ꓠꓲꓹ ꓟ ꓬꓲ ꓐꓯ ꓘꓶ ꓗꓪ ꓐꓰ ꓙꓲ-ꓢꓴ ꓢꓲ ꓤ ꓐꓴ ꓙꓵꓻ ꓠꓲꓹ ꓟꓸ ꓘꓶ ꓠꓬ ꓗꓹ ꓗꓹ ꓛꓲ ꓛꓲ ꓐꓰ ꓧꓪꓸ ꓛꓲ ꓟ ꓔꓱꓹ ꓟ ꓥ ꓟ ꓔꓯ ꓟꓽ ꓖꓶ ꓔ ꓡꓳ꓿ ꓬꓲ ꓫꓵꓸ ꓕꓲ ꓟ ꓠꓬ ꓮꓽ ꓘꓶꓸ ꓪꓴꓽ ꓟ ꓬꓲ ꓜꓲ ꓐꓰ ꓪꓴꓽ ꓡ ꓟ ꓡꓰ ꓐꓰ ꓔꓱꓹ ꓟ ꓬꓲ ꓠꓯꓹ ꓟ ꓠꓬ ꓒꓳꓹ ꓡꓶꓸ ꓓꓴ ꓟꓽ ꓙꓳ ꓥ ꓟꓲ ꓚ ꓟꓲ ꓫꓵꓼ ꓗꓪ ꓠꓬ ꓟꓬꓽ ꓠꓬꓲ ꓛꓱꓽ ꓐꓬ ꓡꓲ ꓢꓲ ꓪꓴꓽ ꓟꓴ ꓡ ꓟ ꓥꓳ꓿ ꓙꓲ-ꓢꓴ ꓢꓲ ꓤ ꓐꓴ ꓙꓵꓽ ꓪ ꓡꓲ ꓙꓱ ꓔ ꓟ ꓒꓴ ꓫꓬꓹ ꓓꓴ ꓐꓯ ꓟ ꓠꓬ ꓙꓵꓽ ꓪ ꓔꓯ ꓘꓳ ꓣꓴ ꓟ ꓢꓶ ꓟ ꓔꓯ ꓐꓯ ꓟ ꓥ ꓡꓳ꓿ ꓘꓴ ꓜꓲ ꓞꓳ ꓢꓲ ꓤ ꓮꓽ ꓙꓵ ꓠꓬ ꓕꓱ ꓙꓵꓻ ꓠꓲꓹ ꓒꓴ ꓫꓬꓹ ꓓꓴ ꓔꓯ ꓟꓽ ꓐꓬ ꓡꓰ ꓠꓽ ꓫꓬꓹ ꓔ ꓠꓹ ꓟ ꓬꓲ ꓐꓰ ꓡ ꓠꓹ ꓟ ꓞꓳ ꓫꓵꓽ ꓐꓴ ꓠꓯꓸꓼ ꓗꓪ ꓟꓳꓸ ꓖꓶ ꓠꓹ ꓟ ꓙꓵꓽ ꓪ ꓙꓳ ꓡꓳ ꓐꓰ ꓕꓲ ꓒ ꓪ ꓔꓲ ꓡꓰ ꓐꓰ ꓔ ꓡꓳ꓿ ꓚ ꓖꓴ ꓟꓳꓸ ꓖꓶ ꓟ ꓗꓳ ꓟ ꓡꓰ ꓐꓰ ꓢꓲ ꓫꓬ ꓟ ꓦ ꓠꓬ ꓪꓴ-ꓢ ꓐꓯ ꓘꓶꓽ ꓔꓯ ꓮ ꓕꓯ ꓟꓲ ꓢꓰꓸ ꓔꓬ ꓧꓪꓸ ꓛꓲ ꓠꓹ ꓟ ꓬꓰ ꓖꓶˍ ꓡꓳ꓿ ꓢꓲꓽ ꓫꓬ ꓟ ꓠꓬ ꓔꓱꓹˍ ꓟ ꓔꓯ ꓒꓳꓹ ꓖꓶ ꓢꓴ ꓟꓽ ꓥ꓿ ꓘꓴ ꓜꓲ ꓞꓳ ꓗꓪ ꓐꓰ ꓕꓱ ꓔꓱꓹˍ ꓟ ꓐꓲ ꓡꓲꓽˍ ꓟ ꓔꓯ ꓬꓲ ꓙꓵꓻ ꓐꓰ ꓕꓲ ꓪꓽ ꓟꓬꓽ ꓠꓬꓲ ꓬꓲ ꓠꓯꓸˍ ꓟ ꓔꓯ ꓢꓷꓸ ꓠꓹ ꓟ ꓬꓲꓼ ꓙ ꓟ ꓥ ꓡꓳ ꓐꓰ ꓔꓲ ꓒ ꓪ ꓔꓲ ꓡꓲ ꓣꓳ ꓢꓲ ꓡꓲ ꓡꓰ ꓢꓰꓼ ꓖꓶ ꓔ ꓟ ꓥꓳ꓿ ꓮ ꓟꓶ ꓠꓬ ꓬꓲ ꓟꓶꓽ ꓕꓲ ꓚꓱꓹ ꓡꓳꓹ ꓬꓰ ꓕꓲ ꓚꓱꓹ ꓥ ꓟ ꓟꓴꓽ ꓖꓪ ꓡꓯꓼ ꓫꓴ ꓦ ꓖꓶ ꓙꓵꓹ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴꓽ ꓖꓪ ꓡꓯꓼ ꓫꓴ ꓦ ꓖꓶ ꓩꓴ ꓡ ꓥꓳ꓿ ꓠꓻ ꓡꓳ ꓢꓰꓼ ꓖꓶ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿